This week, Big TV is showing Sanajuaqtarvingiut making caribou pants and kamiks. ᓇᐃᑦᑐᖅᖢᕈᓐᓃᕐᒪᖔᑦᑕ ᐊᓐᓄᕐᒪᑦ. ᒫᓐᓇᑦᑕᐅᖅ ᑭᓱᑐᖅ? ᓯᓚᐹᓗᒃ. ᐅᓪᓗᒥ ᑕᕝᕙ ᐱᒋᐊᖅᑐᑎᑦ. ᐅᓪᓛᖅ, ᓇᐃᒥ. ᓇᐃᒥᖅᓱᕋᖅᑲᐅᔭᒃᑲ. ᖃᓄᖅ ᐊᑯᓂᖅᑎᒋᓂᒃᓴᓈᓕᖅᑖᒃᑭᑦ? ᐅᓐᓄᒃ ᐅᒃᑐᓚᐅᖅᑖᒃᑲ 6-ᖑᔪᒻᒥ. ᐃᖅᑯᒻᒪᕋᒪ ᒥᖅᓱᕆᐊᓴᖅᑲᐅᔭᒃᑲ. ᒫᓐᓇ ᑭᓱᒥᒃ ᐃᕙᓗᖃᖅᐱᑦ? ᐃᕙᓘᔭᒥᒃ. ᑕᒪᒃᑯᐊ ᐱᐅᓂᖅᓴᐅᕙᑦ ᑐᒃᑐᑦ ᐃᒪᐃᑦᑐᖏᓐᓂᒃ? ᐃᒻᒪᕆᒃ ᑯᐊᕕᖅᖢᓂ ᑕᑭᖕᒪᑕ. ᖃᓄᐃᓐᓂᖅᓴᐅᕙᑦ ᓯᓚᐹ ᑕᒪᒃᑯᐊ ᓴᓇᔪᓯ? ᑭᓱᒥᒃ ᖃᓄᐃᓐᓂᖅᓴᐅᕙᑦ? ᖃᓪᓗᓈᖅᑕᓂᒃ. ᐱᐅᓂᖅᓴᐅᖕᒪᑕᖃᐃ ᐱᔪᒪᔭᐅᖃᑦᑕᖅᑐᐊᓗᐃᑦ. ᐅᓄᖅᖢᒃᑲᓪᓚᖕᓂᒃ ᓴᓇᓯᒪᓕᖅᐳᓯ ᓯᓚᐹᕈᔪᖕᓂᒃ ᒪᑯᓂᖓ ᑭᓱᑐᐃᓐᓇᕐᓂᒃ? ᐅᑭᐊᕐᓂᒃ, ᐅᕙᖓᑐᐊᖅ ᓴᓇᖃᑦᑕᕋᒪ ᐅᑯᐊ ᑲᒥᓕᐅᖃᑦᑕᕐᒪᑕ. ᑕᓪᓕᒪᓂᒃ ᓴᓇᓕᖅᑐᖓ. ᖃᓄᖅ ᐊᑯᓂᖅᑎᒋᔪᖅ ᓴᓇᒐᔭᖅᑰᖅᐸᑦ ᑖᒃᑯᓂᖓ ᓯᓚᐹᓂᒃ? ᐅᓪᓗᓕᒫᖅ 6-ᒥ ᓄᖅᑲᖃᑦᑕᕋᑦᑕ. ᐃᖅᑲᓇᐃᕆᙱᓪᓗᒋᑦ ᓱᓕ ᓄᖅᑲᕐᓂᐊᖅᑐᒃᓴᐅᒋᕗᖓ. ᐅᓪᓗᓕᒫᖅ ᐃᓚᓗᒍ. ᐊᔪᖅᓱᑎᒃᑲᓐᓂᖓ ᖃᓄᖅ ᑖᓐᓇ ᑲᒃᑭᓯᔭᕆᐊᖃᕐᒪᖔᑦ? ᐊᔪᖅᓱᑎᓪᓗᒋᑦ. ᐃᒪᓐᓇ ᒥᖅᓱᕆᐊᖃᖅᑐᖅ. ᑕᐃᒪᓐᓇᕈᓗᑐᐃᓐᓇᖅ ᒥᖅᓱᕆᐊᓖᑦ. ᑕᐃᒪᓐᓇᕈᓗᑐᐃᓐᓇᐅᓗᐊᙱᑦᑐᖅ. ᒫᓐᓇ ᖃᕝᕕᖅᑕᖅᑰᔨᓪᓗᓂ ᒪᐅᖓᖓ. ᑕᕝᕙᓕ ᑖᓐᓇ ᒥᖅᓱᕆᖅᑕᐃᑦ ᐋᖅᑭᒋᐊᕋᕕᐅᒃ ᖃᓄᐃᓕᒃᑲᓐᓂᔮᓇᒍ? ᒫᓐᓇ ᓱᓕ ᒥᖅᓱᕐᓂᐊᕋᕕᒃ. ᒫᓐᓇ ᓯᓂᒃᓴᖓ ᐳᒃᑭᖅ. ᐅᒃᑯᑦᑎᓴᖓ ᓴᓇᕙᕋ ᐃᓕᓐᓇᓱᐊᖅᐸᕋ. ᐃᓕᓚᕆᒻᒥᒋᕗᓪᓗ ᑕᕝᕙ ᖃᓄᐃᓕᐅᓕᕐᒥᓗᒍ? ᒫᓐᓇᓗ ᓯᓂᒃ ᐊᐱᕆᐊᓐᓄᑲᓪᓚᖕᒥᓗᒍ ᖁᓛᓗᐸᖕᓂᖅ ᓴᓇᓯᒋᐊᕐᓂᐊᕋᕕᒃ. ᐅᖃᐅᓯᓴᖃᒃᑲᓐᓂᖅᐱᑦ ᖃᓄᑐᐃᓐᓇᖅ? ᐃᓛ, ᐄᕌᖅᓱᒃ. ᐱᔾᔪᓯᓪᓚᑦᑖᖏᓐᓂᒃ ᐱᔾᔪᓯᕆᔭᐅᕙᒃᑐᕕᓂᕐᒥᒃ ᐱᖏᒃᑲᓗᐊᖅᑐᖓ. ᓲᖃᐃᒻᒪ ᑐᒃᑐᖃᖏᑦᑎᐊᓗᒃᑎᓪᓗᒍ ᖃᐅᔨᓚᐅᕋᒪ. ᐊᑎᔭᐅᔪᓐᓇᖅᓯᑎᖃᑦᑕᖅᑕᒃᑲ ᐱᔾᔪᓯᓪᓚᑦᑖᖏᓐᓂᒃ ᐱᓯᒪᙱᑦᑑᒐᓗᐊᑦ. ᑕᐃᒪᖃᐃ ᐅᖃᐅᓯᒃᓯᐊᕈᑐᖅ. ᓯᕗᓪᓕᖅᐹᒥᓪᓕ ᐆᒃᑐᕆᐊᖅᖢᑎᒃ ᑖᓐᓇ ᐆᒃᑐᓯᒋᐊᖅᖢᒍ ᖃᓄᖅ ᓯᕗᓪᓕᖅᐹᒥᒃ ᐱᒋᐊᕈᓗᒃᑲᕕᑦ? ᐃᑯᓄᑦ ᓯᓚᐹᖕᓄᑦ ᐊᑎᔭᐅᖅᑲᐅᔪᓄᑦ ᐆᒃᑑᑎᖃᖅᖢᖓ ᐆᒃᑐᖅᑐᖓ, ᐆᒃᑑᑎᖃᙱᖦᖢᖓᓕ ᐆᒃᑐᖃᑦᑕᕋᓗᐊᖅᑐᖓ, ᐆᒃᑑᑎᒃᓴᖅᑕᖃᙱᒻᒪᑦ ᑕᕝᕙᓂ. ᑭᓱᑭᑦᑎᖓᓕ ᓯᕗᓪᓕᖅᐹᖑᓪᓗ ᐆᒃᑐᓯᒋᐊᖃᑦᑕᖅᐱᑦ? ᐅᓇ, ᒪᓐᓇ ᓯᕗᓪᓕᖅᐹᖑᓪᓗ ᐆᒃᑐᕆᐅᓚᐅᖅᓯᒪᒐᒪ ᑕᐃᒪᓐᓇ ᐆᒃᑐᕆᐊᖅ. ᐅᑯᑦᑎᓴ. ᑐᑭᖃᕆᕙ? ᓯᓂᒃᓴᖃᐃ, ᓯᓂᒃᓴᖅ, ᓯᓂᖓ. ᒪᓐᓇ ᑐᒃᑐᓈᕈᓗᐊ. ᐳᑭᕐᒥᑦᑕᐃᔭᕗᑦ. ᐊᔾᔨᒌᑐᐃᓐᓇᐅᔪᓐᓇᙱᒻᒪᑕ ᓯᓚᐹᑦ. ᐄ, ᐃᓛ ᒫᓂᓕ ᐊᑕᐅᓯᕐᒥᒃ ᓴᓇᐅᓯᖃᕋᒪᓕ ᐅᕙᖓ ᐃᒪᓐᓇᐃᓕᖓᓗ. ᐃᒡᓗᓕᖕᒥᐊᕈᔪᖕᓂᓪᓕ ᓇᓪᓗᖃᖅᖢᒍ ᓴᓇᔭᐅᓲᖑᒻᒥᓱᒃᑯᓗ. ᖃᓄᐃᓐᓂᖅᓴᐅᕙ ᓇᓪᓗᖃᖅᑎᑕᐅᓪᓗᑎᑦ? ᐃᕆᔾᔭᕆᖕᓂᖅᓴᐅᓲᖑᕗᑦ ᓴᓂᕌᓗᐊᖅ ᒫᓃᖃᑦᑕᕐᒪᑦ. ᑕᒪᓐᓇ ᓴᓂᖅᓱᕈᓗᐊ. ᖃᓄᐃᒻᒪ ᑕᕝᕙ ᐃᒪᓐᓇ. ᑕᒪᓐᓇ ᐊᔭᖅᑯᐃ. ᒪᓐᓇ ᒥᖅᑯᐊ ᐊᔭᖃᑦᑕᖅᐳᖅ. ᐳᓚᑎᖃᑦᑕᖅᐳᖅ. ᑕᐃᒪᓐᓇ ᐱᐅᓂᖅᓴᐅᕚ? ᓲᖃᐃᒻᒪ ᐃᒪᓐᓇ ᒥᖅᓱᕋᔭᕐᒪᑦ ᑕᑯᒃᓴᐅᓗᐊᓗ. ᒪᓐᓇ ᑭᓱ ᐊᒥᖓ? ᑐᒃᑐ. ᑐᒃᑐ ᐊᒥᖓ. ᑭᓱᓕᐊᖑᓂᐊᖅᐸᑦ ᐱᔭᕇᖅᐸᑦ? ᓯᓚᐹᓕᐊᖑᓂᐊᖅᑐᖅ. ᖃᓄᐃᓕᐅᖅᑕᐃ ᒪᓐᓇ? ᓴᑯᒃᑕᕋ. ᐱᔪᒥᓇᙱᑦᑐᐊᓘᓚᐅᖅᑐᒐᓗᐊᖅᑐᖅ ᒪᔾᔭ. ᐊᒃᓴᐃ ᐱᐅᓗᐊᓚᐅᙵᒻᒪᑦ ᑕᒪᓐᓇ. ᑕᓯᐅᒃᑎᑐᐃᓐᓇᕆᐊᖃᓕᕐᒪᑦ ᓴᑯᓕᖅᑕᕋ. ᐊᑯᓂᑲᓪᓚ ᓴᓇᔭᐅᖃᑦᑕᖅᐸᑦ ᑕᐃᒪᐃᓕᐅᖅᑕᐅᓪᓗᑎᒃ? ᖃᓗ. ᖃᓄᖅ ᐊᑯᓂᐅᑎᒋᐸᓗᒃᑐᒥᒃ? ᐊᑯᓂᐊᓗᒃ ᒪᓐᓇ ᓴᓇᓕᖅᑕᕋ ᓯᕗᓪᓕᖅᐹᒥᒃ ᐸᓂᕈᓘᔭᖅᓯᒪᔪᐊᓗᒃ ᑕᓯᐅᒃᑎᑐᐃᓐᓇᓚᐅᖅᖢᒍ, ᐸᓂᖅᓯᒃᑲᓐᓂᓚᐅᖅᖢᓂ, ᓰᕐᓖᔭᓚᐅᖅᖢᒍ, ᓰᕐᓖᔭᕇᕋᒃᑯ, ᐃᒪᖅᑎᓚᐅᖅᖢᒍ, ᐃᒥᕐᒧᑦ ᖃᐅᓯᕐᔪᒥᓚᐅᖅᖢᓂ, ᐃᒧᓯᒪᓚᐅᖅᖢᓂ, ᑕᓯᐅᒃᑎᕈᒥᓇᖅᓯᒪᒻᒥᒃ ᑕᓯᐅᒃᑎᓚᐅᖅᖢᒍ, ᑕᓯᐅᒃᑎᕇᕋᒃᑯ ᓴᑯᓕᖅᖢᒍ, ᐅᓪᓛᖅᑕᒪᔾᔭ ᓴᑯᓕᖅᑲᐅᔭᕋ. ᑕᕝᕙ ᐱᔭᕇᕈᕕᐅᒃ ᖃᓄᐃᓕᐅᒃᑲᓐᓂᕋᖃᔾᔮᙱᖦᖢᓂ? ᐋᒃ. ᓯᓚᒧᑦ ᕿᐅᒃᑲᖅᓯᕈᔪᔪᒻᒥᓚᐅᕐᓂ ᕿᐅᒃᑲᕈᔪᒃᐸᑦ ᑕᓯᐅᒃᑎᒃᑲᓐᓂᓚᐅᕐᓗᒍ ᐆᒃᑐᖅᑕᐅᔪᓐᓇᖅᓯᓂᐊᖅᑐᖅ. ᑖᓐᓇᓕ ᐊᑐᖅᑕᐃᑦ ᑭᓲᕙ ᓴᓇᔾᔪᑎᒋᔭᐃᑦ? ᓴᑯᑦ ᒪᒥᖏᐊᕆᔾᔪᑎᑦ. ᐅᓇᓕᑭᐊᖅ ᐱᖃᑖ? ᐅᓇ. ᑕᐃᒪᐃᑦᑐᖅ ᓱᓕ. ᐅᓇᓕ. ᐊᔾᔨᖓ. ᑮᓇᖃᙱᒻᒪᓪᓕ ᐸᓂᖅᑐᐊᓘᑎᓪᓗᒍ ᑕᓯᐅᒃᑎᐅᑎᒋᖃᑦᑕᖅᑕᕗᑦ ᑖᓐᓇ. ᐃᐱᒃᑐᒧᓪᓕ ᑭᓯᐊᓂ ᒪᒥᖏᐊᓲᖑᒻᒪᑦ. ᑭᓱᓕᐅᖅᐱᑦ? ᑲᒥᓕᐅᖅᑐᖅ. ᓇᑦᑎᖅ ᑲᒥ ᐊᔾᔨᒌᓲᖑᙱᓪᓛᑦ ᓴᓇᔭᐅᓪᓗᑎᒃ? ᐄ, ᐊᕐᓇᖅᓯᐅᑎᖏᑦ ᓴᓇᓪᓚᕋᒪ ᐊᖑᑎᓯᐅᑎᓂᓪᓗ ᓴᓇᔪᖃᓲᖑᒻᒥᓴ. ᓇᑦᑎᕐᓕ ᑕᕝᕙ ᓴᓇᓇᓱᐊᓕᓵᖅᖢᒍ ᖃᓄᕐᓕ ᐱᔭᐅᓲᖑᕙ? ᐸᓂᖅᑎᓪᓗᒍ. ᖃᓄᑐᐃᓐᓇᑦᑎᐊᖅ ᐅᕝᕙᓘᓐᓃᑦ ᓇᑦᑎᖅᑕᐅᕙᑖᕐᓂᑰᓪᓗᓂ ᖃᓄᐃᓕᐅᓯᒋᐊᓱᖅᑕᐅᓲᖑᕙᓪᓕ ᑕᕝᕙ ᓇᑦᑎᖅᑕᐅᔭᕇᕌᖓᒥ? ᓇᑦᑎᖅᑕᐅᔭᕇᕌᖓᒥ ᕿᓯᖅᑕᐅᓚᐅᖅᖢᑎᒃ, ᕿᓯᖅᑕᐅᔭᕇᕐᒪᑦ, ᕿᓯᓕᕆᔭᐅᓪᓗᓂ, ᐱᔭᕇᖅᑕᐅᒐᒥ ᓴᓕᒍᖅᑕᐅᓪᓗᓂ, ᐅᐊᓴᖅᑕᐅᓪᓗᓂᓗ, ᐅᐊᓴᖅᑕᐅᔭᕇᕋᒥ ᓴᓗᐊᖅᓯᐊᕆᔭᐅᓚᐅᖅᖢᓂ, ᒪᑦᑎᖅᑕᐅᓚᐅᖅᖢᓂ ᐃᓐᓂᖅᑕᐅᓲᖑᔪᖅ. ᐃᓐᓂᖅᓯᒪᓚᐅᖅᖢᓂ ᐸᓂᕐᒪᑦ ᖃᑎᕐᔮᖅᑕᐅᓪᓚᕋᒥ, ᖃᑎᕐᔮᖅᑕᐅᔭᕇᕋᒥ ᐅᐊᓴᖅᑕᐅᓪᓗᓂ. ᑕᐃᒪᓕ ᓴᓇᔭᐅᓂᐊᕌᖓᒥ, ᑲᒥᒃᓴᓕᐊᖑᓂᐊᕌᖓᒥ ᑐᑭᖅᑕᐅᓚᐅᖅᖢᓂ. ᑕᓯᐅᒃᑕᖅᑕᐅᓚᐅᖅᖢᓂ ᕿᑐᒻᒪᒑᖓᑦ ᑲᒥᓕᐊᕆᔭᐅᓕᓲᖑᕗᖅ. ᑐᑭᓯᑦᑎᐊᕋᑖᖏᓐᓇᒪ ᓇᑦᑎᖅᑕᐅᓚᐅᖅᖢᓂ, ᕿᓯᓕᕆᔭᐅᓚᐅᖅᖢᓂ, ᐃᒪᓐᓇ ᐅᖃᓪᓚᒃᑲᕕᑦ ᑐᑭᓯᕋᑖᖏᓐᓇᒪ ᖃᓄᖅ ᕿᓯᓕᕆᔭᐅᓲᖑᒻᒪᖔᑕ, ᓴᒥᖕᒧᑦ ᑖᔅᓱᒧᖓ ᕿᓯᓕᕆᓪᓗᒍ ᖃᓄᐃᓕᐅᖅᖢᒍ ᓴᒥᖕᒧᑦ ᑖᔅᓱᒧᖓ? ᕿᓯᖅᑕᐅᓚᐅᖅᖢᓂ ᐅᓗᒧᑦ ᕿᓯᓕᕆᔭᐅᓪᓗᓂ. ᖃᔾᔭᒃᑕᐅᓚᐅᖅᖢᓂ ᖄᕈᕕᖅᑕᐅᓕᑕᐃᓐᓇᕋᑦᑕᖅᐹ? ᐄ, ᖃᔾᔭᒃᑕᐅᕌᓪᓚᐅᖅᖢᓂ, ᑕᒪᓐᓇ ᐅᖅᓱᐊᖅ ᐲᔭᖅᑕᐅᕌᓪᓚᐅᖅᖢᓂ ᖄᕈᕕᖅᑕᐅᓯᖃᑦᑕᖅᑐᖅ. ᖄᕈᕕᖅᑕᐅᔭᕇᕋᒥ ᑕᐃᒪᓕ ᖃᓄᐃᓕᐅᖅᑕᐅᒃᑲᓐᓂᓯᕙ? ᓴᓕᒍᖅᑕᐅᓪᓗᓂ, ᓴᓕᒍᖅᑕᐅᕌᓪᓚᐅᖅᖢᓂ, ᐅᐊᓴᖅᑕᐅᓚᐅᖅᖢᓂ, ᐅᐊᓴᖅᑕᐅᔭᕇᕋᒥ ᓴᓗᐊᖅᓯᐊᕆᔭᐅᕌᓪᓚᐅᖅᖢᓂ, ᒪᑦᑎᖅᑕᐅᓪᓗᓂᓗ, ᐳᑑᖅᑕᐅᓪᓗᓂᓗ, ᖃᑎᕐᔮᖅᑕᐅᓪᓚᕋᒥ, ᖃᑎᕐᔮᖅᑕᐅᔭᕇᕋᒥ ᐅᐊᓴᖅᑕᐅᓪᓗᓂ. ᑕᐃᒪᓕ ᓴᓇᔭᐅᓂᐊᕌᖓᒥ, ᑲᒥᒃᓴᓕᐊᖑᓂᐊᕌᖓᒥ ᑐᑭᖅᑕᐅᓚᐅᖅᖢᓂ. ᑕᓯᐅᒃᑕᖅᑕᐅᓚᐅᖅᖢᓂ ᕿᑐᒻᒪᒑᖓᑦ ᑲᒥᓕᐊᕆᔭᐅᓕᓲᖑᕗᖅ. ᖃᓄᖅ ᓯᕗᓪᓗᖅᐹᒥ ᐱᒋᐊᕈᑎᖃᕋᕕᑦ ᑕᒪᓐᓇ ᓴᓇᒋᐊᓕᓵᖅᖢᒍ? ᐅᓪᓛᖅ ᑕᓯᐅᑦᑎᐊᓪᓚᓚᐅᖅᖢᒍ ᑐᑭᖅᑲᐅᔭᕋ. ᖃᓄᖅ ᑕᕝᕙ ᑕᓯᐅᑦᑎᖅᑲᐅᕕᐅᒃ? ᖃᑕᐅᑦᑕᖅᖢᒍ, ᑕᓯᐅᑦᑕᕐᒪᑦ ᑕᓯᐅᑦᑕᖅᖢᒍ. ᑕᕝᕙ ᑖᓐᓇ ᖃᑕᐅᑦᑎᕆᕋᕕᐅᒃ ᖃᓄᐃᓕᐅᓕᕆᓪᓗᒍ? ᖃᑕᐅᑦᑎᕆᕋᓪᓚᕋᒃᑯ ᑕᒫᓂ ᐳᑐᖏᑎᒍᑦ ᐊᒃᖢᓈᒧᑦ ᕿᓚᒃᓴᖅᖢᒍ ᑕᕝᕗᖓ ᐅᖏᖅᑎᓪᓗᒍ ᑐᑭᓕᖅᑲᐅᔭᕋ. ᖃᓄᖅ ᑕᕝᕙ ᑐᑭᕐᓂᖅ ᑐᑭᖃᖅᐸ? ᑐᑭᙳᐊᕈᒪ ᑕᕝᕙ ᖃᐅᔨᑦᑎᐊᕈᓐᓇᕋᓗᐊᖅᐳᖓ ᖄᖓᓄᐊᕌᓪᓚᓪᓗᖓ ᑐᑭᕐᓗᒍ. ᑖᓐᓇᓕ ᐱᔭᕇᕋᕕᐅᒃ ᖃᓄᐃᓕᐅᓕᕆᕕᐅᒃ? ᕿᑐᒻᒪᑦᑎᐊᙱᓗᐊᖅᑐᐊᓗᒻᒪ ᐸᓂᓗᐊᖅᑐᐊᓘᓪᓗᓂᓗ. ᐸᓂᓗᐊᖅᖢᑎᒃ ᕿᑐᒻᒪᑲᐅᑎᒋᔪᓐᓇᙱᒻᒪᑕ ᑐᑭᕋᓗᐊᖅᖢᒋᑦ. ᕿᑐᒻᒪᒃᓴᕐᓗᒥᓚᐅᕐᓗᒍ ᐅᐊᓴᓚᐅᕐᓗᓂᓕ ᐅᐊᓴᕇᖅᓯᒪᓕᖅᐸᑦ ᕿᑐᒻᒪᑦᑎᐊᒃᑲᓐᓂᕐᓂᐊᖅ. ᑕᕝᕙ ᕿᑐᒻᒪᑦᑎᐊᒃᑲᓐᓂᕆᖅᐸ ᖃᓄᐃᓕᐅᓕᕐᒥᓗ? ᑲᒥᒃᓴᓕᐊᕆᓂᐊᖅᑕᕋ. ᓯᕗᓪᓗᖅᐹᒥ ᖃᓄᕐᓗ ᐆᒃᑐᓱᒋᐊᕐᓂᐊᖅᐸᑦ ᑲᒥᓕᐅᓱᒋᐊᕈᕕᑦ? ᐃᒪᓐᓇᐃᓕᑎᓪᓗᒍ. ᐅᐊᓴᓚᐅᕐᓗᒍ ᐱᔭᕇᖅᐸᑦ, ᐱᔭᕇᑦᑎᐊᖅᓯᒪᓕᖅᐸᑦ, ᐱᑐᐃᓐᓇᕆᐊᖃᓕᖅᐸᑦ ᐊᖑᑎᓯᐅᑎᒃᓴᐅᒻᒪᑦ. ᐃᒪᓐᓇ ᐆᒃᑐᕐᓂᐊᖅᑕᕋ ᒫᙵᑦ. ᐃᒪᓐᓇ. ᐊᖑᑎᓯᐅᑎᓪᓕ ᒪᐅᖓ ᓴᓇᓯᒪᓲᖑᒻᒪᑦ. ᐊᕐᓇᖅᓯᐅᑎᓪᓕ ᓴᓂᖓᓪᓗᑎᒃ ᒫᓐᓇ ᐆᒃᑐᖅᑕᐅᓲᖑᔪᖅ. ᓱᖁᓚᐅᙱᓐᓂᕙ ᕿᑎᕈᓗᑎᓐᓂᖓᓂ ᑕᒪᓐᓇ ᑲᒥᓕᐅᕋᓱᒃᖢᓂ? ᐋᒃᑲ. ᒪᓐᓇᓕ ᕿᒥᕐᓗᐊ ᐃᒪᓐᓇ ᐲᕆᐊᖃᕐᒥᔪᖅ, ᒪᓐᓇ ᕿᕐᓂᕐᓂᑯᓗᐊ ᐃᒪᓐᓇ ᐲᑦᑎᐊᕐᓗᒍ. ᑕᒪᓐᓇ ᕿᕐᓂᖅᑐᖓ ᑕᖅᓯᒃᓴᕆᓂᐊᕐᒥᖕᒪᒍᓗ ᑕᕝᕗᖓ ᑲᒥᓕᐅᕐᓗᒍ. ᑕᖅᓯᒃᓴᓕᐅᕋᓱᒃᖢᓂ ᐊᔪᕐᓇᓪᓚᒃᐸ? ᐋᒃᑲ, ᐊᔪᕐᓇᙱᑦᑐᒍᓗ. ᐃᓛ ᐃᒻᒪᒃᑲᓐᓂᖅ ᓴᓇᒡᒐᖅᖢᖓ ᐊᔪᖅᐸᓚᐅᖅᓯᒪᒻᒥᔭᕋᓗᐊᕋ ᐊᔪᕆᖅᓱᐃᔭᐅᒃᑲᑕᒃᖢᖓ ᑭᓯᐊᓂ ᒫᓐᓇᓕ ᐊᔪᓗᐊᕈᓐᓃᖅᑕᕋ. ᒫᓐᓇᓕ ᐆᒃᑐᓕᕆᕕᑦ ᓲᕐᓗ ᒪᐅᓇ ᐲᕆᐊᖃᕆᐊᖅᖢᓂ? ᐄ, ᒪᓐᓇᓕ ᕿᕐᓂᖃᑦᑎᐊᙱᑦᑐᑯᓗᖕᒪᑦ ᑭᓯᐊᓂ ᑕᒪᓐᓇ ᒥᓚᖓ ᐱᖃᓯᐅᑎᓪᓗᒍ ᑕᐃᒪᓐᓇ ᐲᕋᔭᓗᒃᑕᖅ. ᒥᓚᖃᓗᐊᙱᑦᑐᓪᓗ ᑕᒪᓐᓇ ᕿᒥᕐᓗᐊ ᓇᓗᓇᙱᑦᑐᐊᓃᓲᖑᒻᒪᑦ ᐲᕈᒥᓇᖅᖢᓂᓗ. ᑕᖅᓯᒃᑯᒥᓂᑦᑎᐊᓲᖑᓪᓗᓂᓗ. ᒥᓚᖃᓗᐊᖅᑐᐊᓘᒻᒪᓪᓕ ᒪᓐᓇ ᐲᕈᒥᓇᙱᑦᑐᑯᓗᒃ ᑕᒪᓐᓇ. ᐅᑯᓂᖓᖅᑳᖃᐃ ᐅᖃᐅᓯᖃᖅᑳᕐᓗᓄᒃ. ᒪᓐᓇ ᕿᓯᒃ ᖃᓄᖅ ᐱᔭᐅᓲᖑᔪᖅ? ᒪᓐᓇ ᑐᑭᖅᓯᒪᔪᖅ. ᐅᐊᐃᓴᖅᓯᒪᙱᑦᑐᖅ ᑐᑭᖅᓯᒪᑐᐃᓐᓇᖅᑐᖅ. ᖃᓄᐃᓕᓚᐅᙱᑦᑎᐊᖅᖢᒍ ᐃᓐᓂᐅᔾᔮᖅᑕᕋᒥ ᑕᕝᕙ ᑐᑭᓯᑲᐅᑎᒋᓪᓗᒍ? ᐋᒃᑲ, ᖃᑎᕐᓴᓚᐅᖅᖢᓂ, ᖃᑎᕐᓴᕇᕐᒪᑦ ᑐᑭᓕᖅᖢᒍ. ᐅᖏᕐᓚᓚᐅᖅᖢᒍ ᑐᑭᓕᖅᖢᒍ. ᑐᑭᕇᕋᒥᓕ ᑕᐃᒪ ᖃᓄᐃᓕᐅᒃᑲᓐᓂᓕᖅᖢᒍ? ᐅᐊᐃᓴᖅᖢᒍ. ᐅᐊᐃᓴᕇᕐᒪᑦ ᐸᓂᕈᔪᒃᐸᓪᓕᐊᓂᖓ ᒪᓕᒡᓗᒍ ᕿᑐᒻᒪᒃᓴᒃᑲᓐᓂᖅᖢᒍ. ᕿᑐᒻᒪᒃᓴᖅᖢᒍ ᐊᒡᒐᒧᓪᓘᓐᓃᑦ ᐅᕝᕙᓘᓐᓃᑦ ᑕᓯᐅᒃᑕᕈᒻᒧᑦ ᑭᓱᒧᒃᑭᐊᖅ ᖃᓗᒻᒧᖅᑲᐃ? ᐄ, ᐃᓛ ᑕᓯᐅᒃᑕᕈᒻᒧᑦ ᑭᓯᐊᓂᓕ ᐱᓗᐊᓕᖅᖢᒍ. ᒪᓐᓇ ᐅᐊᐃᓴᖅᓯᒪᓕᖅᑎᓪᓗᒍ ᐃᕿᓱᓕᔭᑦᑐᐊᓗᖕᒪᑦ ᑐᑭᖅᑕᐅᒃᑲᓐᓂᕈᓂ. ᑕᕝᕙ ᐅᐊᐃᓴᕇᕋᒥ ᑐᑭᒃᑲᓐᓂᕆᐊᖃᕈᓐᓃᖅᖢᓂ ᑕᓯᐅᒃᑕᕆᐊᖃᖔᓕᖅᖢᓂ. ᐄ, ᐅᕙᓐᓄᓪᓕ ᕿᑐᒪᓗᐊᖅᑐᐊᓗᖕᓂᒃ ᑲᒥᓕᐅᓲᖑᙱᓐᓇᑦᑕ. ᑕᐃᒪ ᐸᓂᕌᖓᒥ ᒥᖅᑯᖏᑦ ᐃᒪᓐᓇ ᖁᖅᓱᖅᑎᒋᓲᖑᕚᑦ? ᖁᖅᓱᖅᑎᓯᒪᖃᑦᑕᙱᑦᑑᒐᓗᐊᑦ ᕿᓯᖕᓂᒃ ᐱᔪᒪᔭᕌᖓᑦᑕ, ᓇᕐᕈᓂᑰᖅᑰᖅᑐᒐᓗᐊᓐᓂᒃ ᐃᓛᓐᓂ ᐱᑎᑕᐅᓲᖑᒐᑦᑕ. ᐃᓛ ᓴᓇᔭᒃᓴᖃᐅᒪᓪᓗᑕ ᐱᐅᙱᓪᓚᕋᓗᐊᖅᐸᑦ ᐱᔪᒪᐃᓐᓇᐅᔭᕋᑦᑎᒍ. ᑕᐃᒪ ᓂᐅᕕᕌ ᐃᓛ ᐱᔭᕌᖓᑦᓯᐅᒃ ᐊᑭᕋᖅᑎᑕᐅᕋᑦᑕᖅᐹ ᑖᒃᑯᓇᖓ ᒥᖅᓱᖅᑎᒃᑯᓐᓂ? ᐄ, ᐊᑭᓖᓐᓇᐅᔭᖅᑐᑦ. ᐃᓛ ᐊᑭᕋᖁᔭᐅᙱᑦᑐᒥᒃ ᐊᑭᓕᖅᓯᙱᓚᐅᓲᖑᔪᒍᑦ. ᐅᕝᕙᓘᓐᓃᑦ ᒥᖅᓱᖅᑎᒃᑯᑦ ᐱᕈᑐᐃᓐᓇᕐᓂᕐᒥᖕᓄᑦ ᐃᑲᔪᖅᑕᐅᓐᓂᕐᒥᖕᓄᓪᓘᓐᓃᑦ ᐊᑭᓕᐅᑎᒃᓴᖃᕋᑦᑕᖅᐸᑦ? ᐃᑲᔪᖅᑕᐅᓇᐃᓐᓇᕐᒧᑦ ᐱᓇᓱᐊᖅᑐᒍᑦ. ᑕᒪᑐᒧᖓ ᐊᑭᓕᐅᑎᖃᕋᑦᑕᖅᐱᓯ ᐃᑲᔪᖅᑕᐅᓂᕐᒧᑦ ᑭᓱᑐᐃᓐᓇᕐᓄᑦ ᑐᒃᑐᕋᔭᓂᒡᓗ ᐊᒻᒪ ᑕᐃᒪᓐᓇᑦᑕᐅᖅ ᓱᓕ ᐊᑭᓖᕙᒃᑭᓪᓗᓯ? ᐄ, ᐃᓛ ᐃᓄᖕᓂᒃ ᑭᓯᐊᓂ ᐃᑲᔪᖅᑕᐅᓪᓗᑕ ᑕᕝᕙ, ᐃᓄᖕᓂᓪᓗ ᖃᓪᓗᓈᓂᓪᓗ ᓴᓇᐅᒐᒃᓴᖃᖅᐸᒃᑐᒍᑦ. ᒥᑦᑎᒪᑕᓕᖕᒥᐅᑦ ᐅᓄᖅᓯᕙᓪᓕᐊᕙᑦ ᑭᓱᑐᐃᓐᓇᖅᑖᕈᒪᔪᑦ ᓴᓇᐅᒃᑲᓂᒃ ᐱᔪᒪᔪᑦ? ᐋᒃᑲᐅᖅᑰᔪᖅ ᑕᐃᒪᓐᓇᐅᖅᑰᔪᖅ ᓱᓕ. ᐱᔪᒪᐃᓐᓇᐅᔭᖅᑐᐊᓘᒐᓗᐊᑦ. ᓴᓇᕋᔭᒃᑲᐅᓂᕗᖅᑲᑦ ᑭᓯᐊᓂ ᐱᓪᓗᒐᐃᑦ ᐃᓚᖏᑦ ᖃᐅᔨᒪᑦᑎᐊᖅᑰᔭᖃᑦᑕᖏᒻᒪᑕ ᐱᑕᖃᕋᓗᐊᕐᒪᖔᑦ. ᐊᐱᖅᓱᔭᖅᑐᕈᓘᔭᖃᑦᑕᖅᐹᑦ ᓴᓇᐅᒐᔅᓯᓐᓂᒃ ᑭᓱᑕᖃᕈᓘᔭᓕᕐᒪᖔᑦ? ᐄ, ᐊᐃᒃᖠᖅᑐᖃᖃᑦᑕᖅᑑᒐᓗᐊᖅ ᐱᓗᐊᖅᑐᒥᒃ ᑐᒃᑐᖁᑎᑕᖃᕐᒪᖔᑦ, ᓯᓚᐹᖅᑕᖃᕐᒪᖔᑦ. ᐃᓛ ᕿᓂᕆᐊᖅᑐᖃᖃᑦᑕᖅᑑᒐᓗᐊᖅ. ᑕᐃᒪ ᑐᒃᑐᖁᑎᑕᖃᖃᑦᑕᕐᓂᕋᐃᓪᓗᑎᑦ ᐅᖃᕋᕕᑦ. ᑕᕝᕙ ᐊᓱᐃᓛᒃ ᑕᕝᕙ ᓴᓇᔭᕕᓂᖅᓯ? ᐄ. ᐅᕝᕙ ᐃᒡᓗᓕᒻᒥ ᒪᓐᓇ ᐊᒥᖁᑎᑕᐃᕆᓚᐅᕋᑦᑎᒍ. ᐊᑕ. ᐃᒡᓗᓕᒻᒥᓂᓛ ᐊᒥᖁᑎᑕᐃᕆᓚᐅᕋᑦᑎᒍ, ᒪᒥᑭᑦᑐᖃᓗᓪᓗᓂ, ᐅᑯᐊ ᑐᒃᑐᖁᑎᑦᑎᐊᕙᐅᙱᒻᒪᑎᒃ. ᓇᕐᕈᒋᔭᐅᓪᓗᑎᒃ ᐅᑎᖃᑦᑕᖅᑰᕐᒪᑎᒃ, ᐊᒻᒪᓗ ᐊᓗᖅᑑᖃᙱᓪᓗᑎᒃ. ᐊᓗᖅᑑᒃᓴᖃᙱᒨᓲᖃᐃᒻᒪ ᐊᓗᖅᑑᖃᙱᓪᓚᖅ. ᐄ, ᓇᓄᕋᐃᑦ ᐊᑭᑐᓗᐊᕐᒪᑕ. ᓇᓄᕋᕐᓂᒃ ᑕᕝᕙᓂ ᓂᐅᕕᐊᒃᓴᖅᑕᖃᖅᐸᒃᑲᓗᐊᖅᖢᓂ ᐊᓗᖅᑑᒃᓴᒥᒃ. ᐄᒎᖅ ᐋᖅᑭᒃᓱᐃᔨᒃᑯᓐᓂ. ᓇᖕᒥᓂᖅ ᑕᐃᒪ ᐊᓗᖅᑑᒃᓴᒥᒃ ᓂᐅᕕᓚᐅᕐᓗᓂ, ᐊᓗᖅᑑᖃᙱᑦᑑᖕᓂᒃ ᑐᒃᑐᖁᑎᓂᒃ ᑕᑲᓇᙵᑦ ᓂᐅᕕᕐᓂᐊᕐᓗᓂ, ᐊᓗᖅᑑᓕᖅᑕᐅᓗᑎᒃ, ᐊᓗᖅᑑᒃᓴᖓᓂᒡᓗ ᑐᓂᓯᓗᓂ ᐊᔪᕐᓇᕋᔭᙱᒻᒥᔪᖅ ᑕᐃᒪᓐᓇ. ᑎᓕᔾᔪᑕᐅᔪᓂᒃ ᕿᐱᓗᓚᐅᖅᓯᒪᙱᑦᑐᒍᑦ ᓴᓇᐃᓐᓇᐅᔭᕋᓗᐊᖅᑐᒍᑦ ᑭᓯᐊᓂ ᓱᒃᑲᐃᑦᑐᐊᓘᒐᑦᑕ ᑎᓴᒪᐃᓐᓇᐅᒐᑦᑕ ᒥᖅᓱᖅᑎᑎᒍᑦ ᐱᖓᓱᐃᓐᓇᓪᓗᐊᑕᐅᒐᑦᑕ ᐃᓛ ᐃᓚᕗᑦ ᑎᑎᖅᑲᓄᑦ ᓵᖓᓕᖃᑦᑕᕐᒥᖕᒪᑦ. ᓇᓗᓕᕈᔪᒃᑐ. ᑕᐃᒪᐃᓛᒃ, ᐊᓯᖓᖓᓄᑦ ᓴᖑᓯᑳᓪᓚᒃᖢᖓ ᑎᑎᖅᑭᕆᔪᒪᙱᒃᑲᓗᐊᖅᖢᖓ, ᐅᑯᓂᖓᒃᑲᓗᐊᖅ ᐱᖓᕈᒪᒃᑲᓗᐊᓕᕐᓗᖓ. ᐅᑯᐊᓪᓕᑲᒥ, ᖃᓪᓗᓈᖅᓯᐅᑎᒃᓴᐅᕙᒡᓘᓐᓃᑦ, ᐃᓄᒃᓯᐅᑎᒃᓴᐅᕙᒡᓘᓐᓃᑦ? ᖃᓪᓗᓈᖅᓯᐅᑎᒃᓵᖅ, ᐹᓈᑎᒃᑯᓐᓄᑦ ᐊᐅᓪᓚᖅᑐᒃᓵᖅ. ᓲᖃᐃᒻᒪ ᐊᖑᑎᓯᐅᑕᐅᒐᒥ ᐃᒪᓐᓇᖓ ᐊᒡᓚᖃᐅᔭᖅᖢᑎᒃ. ᖃᓄᑐᐃᓐᓇᖅ ᐊᔾᔨᒋ, ᐄ, ᑐᑭᒧᑦ ᒪᓐᓇ ᐅᓄᖓ ᒥᖅᑯᖃᖅᐳᖅ ᑭᓯᐊᓂ ᐊᖑᑎᓯᐅᑎᒃᓴᐅᒐᒥ. ᐄ, ᐊᕐᓇᖅᓯᐅᑎᒃᓴᐅᒍᓂᓕ ᐊᔾᔨᒋᙱᑕᖓᓄᑦ ᒥᖅᑯᖃᕋᔭᕐᒥᔪᖅ. ᓴᓐᓂᖓᒐᔭᖅᑐᕐᓕ ᒥᖅᑯᐊ. ᓴᓐᓂᖓᒐᔭᖅᐸᓪᓕ ᐃᒪᐃᓕᖓᐅᖔᕈᓂ ᒥᖅᑯᐊ. ᐄᑦᑎᐊᒻᒪᕆᒃ. ᒪᑯᐊᓕ ᐊᑐᖓᖓ ᒪᓐᓇ ᐃᓛ ᕿᕐᓂᖅᑕᐅᓇᖅᓴᖅ ᖃᓄᕐᓕ ᒪᓐᓇ ᓴᓇᓯᒪᔪᖅ ᑭᓲᓪᓗᓂᓗ? ᐅᒡᔫᓪᓗᓂ ᑕᒪᓐᓇ ᒥᖅᑯᖏᖅᓯᒪᓱᖅ. ᒥᖅᑯᖏᕋᒥ ᑕᐃᒪᓐᓇᑦᑕᐅᖅ ᓱᓕ ᒪᑐᑐᓇ ᐅᖃᐅᓯᕆᖅᑲᐅᔭᖅᑐᖅ ᕿᑐᒻᒪᒃᓴᕆᓪᓗᒍ. ᐋᒃᑲ, ᐱᔭᕆᑐᓂᖅᓴᐅᑉ ᑕᒪᓐᓇ ᑭᒍᑎᒧᑦ ᑭᓯᐊᓂ ᓴᓇᔭᕆᐊᖃᖅᑐᖅ. ᑭᒍᑎᒧᑦ ᑭᖕᒪᓕᑯᓘᔭᖅᖢᒍ. ᐅᖃᒃᑲᓐᓂᕐᓗᒍᖃ ᐅᕙᖓᐃ ᐊᖑᓚᓪᓗᒍ, ᑭᖕᒪᓕᑯᓘᔭᖏᓪᓗᒍ, ᐊᖑᓚᓪᓗᒍ. ᒪᓐᓇᓕ ᒪᓐᓇ ᐃᓛ ᐅᓇ ᐃᓯᖓ ᖃᓄᕐᓕ ᓴᓇᓯᒪᓕᕐᒥᒐᒥ ᖃᑯᖅᑕᐃᓐᓂᐅᓕᕆᕙ, ᐊᔾᔨᒋᔪᓐᓃᕆᑦᑐᓂᐅᒃ ᑕᒪᑐᒪ ᕿᕐᓂᖅᑕᐅᖅ? ᓯᕿᓂᐅᑉ ᖃᐅᓪᓗᖅᓱᑎᑕᖓ ᑭᐊᒃᑕᕐᓇᑦᑎᖅ. ᓯᕿᓂᐅᑉ ᓴᓇᔭᖓ ᑕᒪᓐᓇ ᖃᑯᖅᓯᓱᖅ. ᖃᓄᕐᓕ ᓯᕿᓂᐅᑉ ᓴᓇᖕᒪᒍ ᖃᑯᖅᓯᓪᓗᓂ, ᖃᓄᕐᓕ ᐊᑎᖃᓕᕆᓪᓗᓂ? ᓇᓗᐊᕐᒥᒃ ᐊᑎᖃᓕᕐᓗᓂ. ᓯᕿᓂᐅᑉ ᖃᑯᖅᓯᑎᓪᓗᓂᐅᒃ ᓇᓗᐊᕐᒥᒡᓗ ᐊᑎᖃᕐᓗᓂ ᖃᓄᕐᓗᒃᑲᓐᓂᖅ ᓱᓕ? ᐃᓯᒃᓴᖅ. ᐃᓯᒃᓴᒥᒃ ᐊᑎᖃᓪᓚᕐᒪᑦ ᖃᓄᒃᑲᓐᓂᖅ ᓱᓕ? ᐊᑎᒃᑲᓐᓂᙱᑕᕗᑦ ᐅᖓᑐᑦ. ᓯᕿᓂᐅᑉ ᓴᓇᓪᓗᓂᐅᒃ ᖃᓄᖅ ᐅᖃᖅᑲᕕᑦ, ᖃᐅᓪᓗᖅᓯᓪᓗᓂ. ᖃᖅᓱᖏᓪᓗᓂ. ᕿᕿᒧᑦ ᐸᓂᖅᑐᖅ ᖃᐅᓪᓗᖅᓯᓱᖅ. ᐄ, ᑕᐃᒪ ᓇᓗᓇᖅᑰᕈᓐᓃᕐᓗᓂ, ᓱᖅᑯᐃᖅᑕᐅᔪᓐᓇᑦᑎᐊᒃᑲᓐᓂᕐᓂᖅᓴᐅᓂᐊᖅᑰᓕᕐᓗᓂ ᐊᓯᕈᔪᐊᓗᑦᑎᓐᓂ. ᒪᓐᓇ ᕿᓯᒃ ᐊᑕᐅᓯᐅᕗᓗᐊᖅ ᖃᑯᖅᑕᕐᓗ ᕿᕐᓂᖅᑕᕐᓗ ᐃᒪᓐᓇᐃᑦᑑᕚ? ᐄ, ᕿᒥᕐᓗᐊᖅ ᕿᕐᓂᖅᑕᐅᓪᓗ. ᑕᐃᒪ ᒪᓐᓇ ᕿᓯᑯᓗᖏᑦ ᐃᓛ ᑎᒍᓂᐅᓴᖃᑦᑕᕋᒃᑯ. ᖁᖅᓱᖅ ᑕᑯᓗᒐᓗᐊᖅᖢᓂᓗ ᒪᓐᓇ ᐱᐅᓗᐊᙱᒃᑲᓗᐊᖅᖢᓂ. ᒪᔾᔭ, ᑕᒪᔾᔭ, ᑕᒫᙵᑦ ᐲᕐᓗᒍ ᓴᓇᔭᐅᓲᖑᕚᑦ? ᖃᓄᕐᓕ ᑕᐃᒪ ᐊᕐᓇᖅᓯᐅᑕᐅᒍᓂ ᓴᓇᒐᔭᖅᐸ, ᐊᖑᑎᓯᐅᒃ ᐃᒪᓐᓇᐅᓂᕋᖅᑲᐅᒐᕕᐅᒃ? ᐃᓛ ᓴᓇᔾᔪᓯᖅᐳᑦ ᐊᔾᔨᒌᙱᑦᑐᐊᓘᒐᓗᐊᕐᒪᑕ. ᓴᓇᔾᔪᓯᖃᐅᔭᖅᑐᒍᓪᓕ ᓴᓇᐅᒐᖅᑖᕐᕕᖕᒥᐅᑎᒍᑦ ᒪᓐᓇ ᕿᕐᓂᕈᔪᖕᓂᖅᓴᖅ ᐊᒡᓚᒃᓴᖓᓄᑦ ᑐᙵᒋᐊᖅᖢᒍ ᒪᓐᓇ ᓯᖏᕐᓂᕆᙶᖅᖢᒍ ᖃᑯᕈᔪᖕᓂᖅᓴᕈᓗᒃ ᖁᔾᔪᖅ ᐹᓂ ᖁᓛᓂᓐᓂᐊᖅᖢᓂ. ᓴᓇᔪᖃᖅᐸᖅᑰᕐᒥᔪᒐᓗᐊᕐᓗ ᒪᓐᓇ ᓯᖏᕐᓂᕆᙶᖅᖢᒍ. ᐄ, ᐅᑯᐊᓕ ᐊᒻᒪ ᐳᐊᓗᒃ ᑖᒃᑯᐊ ᐃᓛ ᕿᓯᒃ ᑕᒪᓐᓇ ᐃᓛ ᑎᒍᓂᐅᓴᐃᓐᓇᕋᒃᑯ. ᑕᒪᑐᒪ, ᑕᒪᔾᔭᓕ ᑕᐃᒪᓐᓇᑦᑎᐊᖅ ᓴᓇᓯᒪᖕᒥᔪᖅ. ᓴᓇᔾᔪᓯᓚᑦᑖᕆᔭᐅᔪᑐᑦ. ᓴᓇᔾᔪᓯᓚᑦᑖᔅᓯᓐᓂᒃ ᐃᓛ ᑭᒃᑯᑐᐃᓐᓈᓗᖕᓂᒃ ᓴᓇᔭᐅᓲᖑᒻᒪᑕ ᐳᐊᓗᐃᑦ ᐊᔾᔨᒌᒍᓐᓇᙱᒻᒪᑕ ᒥᖅᑯᖃᙱᑦᑐᓪᓗ ᒥᖅᑯᖃᖅᑐᓪᓗ. ᐊᒻᒪᓗ ᐃᑎᒪᖏᑦ ᒥᖅᑯᖃᙱᑦᑐᐊᓐᓅᓲᖑᓪᓗᑎᒃ, ᒥᖅᑯᖃᓲᖑᓪᓗᑎᒡᓗ. ᑕᒪᒃᑯᐊ ᐊᑏᓗ ᑖᓐᓇ. ᐄ, ᒥᑦᑎᒪᑕᓕᖕᒥᐅᓇᓕ ᓴᓇᔾᔪᓯᕆᔭᐅᔪᖅ, ᒪᓐᓇ ᐅᓄᖓ ᒥᖅᑯᖃᓪᓚᕐᒪᑦ, ᒪᓐᓇ ᐅᓄᖓ ᒥᖅᑯᖃᓪᓚᕐᒪᑦ. ᓱᓕ ᐃᑎᒪᖓ ᑕᑉᐸᐅᖓ ᒥᖅᑯᖃᓪᓚᕐᒪᑦ. ᐅᓇ ᐃᑎᒪᖓ ᐃᓗᐊᓂᓪᓚᕋᓗᐊᕋᒥ ᑕᑉᐸᐅᖓ ᒥᖅᑯᖃᐃᓐᓇᕋᓱᒃᑐᖅ. ᐃᓗᐊᓂᒃᑲᓗᐊᖅᑎᓪᓗᒍ ᐅᓄᖓ ᒥᖅᑯᖃᕈᓂ ᑖᒃᑕᖅᑐᐊᓘᒐᔭᕐᒪᑦ ᐃᓗᐱᕈᐊ. ᐊᒃᓱᐊᓗᒃ ᐱᐅᙱᒻᒪᑕ ᑕᐃᒃᑯᐊ. ᑕᑉᐸᐅᖓ ᐅᓄᖓ ᒥᖅᑯᖅᑕᐅᓂᕐᓗᓂ. ᑕᑯᒃᓴᐅᙱᓪᓚᕋᓗᐊᕐᒪᑦ ᑕᑉᐸᐅᖓ ᒥᖅᑯᖃᕆᐊᖃᐃᓐᓇᐅᔭᖅᑐᖅ. ᑕᐃᒪᓗ ᓄᖑᑦᑐᐊᓗᒃ. ᐋᒃᑲ ᓄᖑᙱᑦᑐᖅ ᓱᓕ. ᖄᖓᖓᓂ ᑕᕝᕙ ᒥᖅᑯᐊᓴᖅᑭᔮᓕᕐᓗᓂ, ᑕᐅᓄᖓ ᓱᓕ ᒥᖅᑯᖃᖅᐸ ᑕᒪᐅᖓ ᐅᖃᐅᓯᕆᖅᑲᐅᔭᕐᓂᒃ ᑕᐅᓄᖓᖓᑦᑎᐊᖅᐸ ᓱᓕ? ᖃᐅᔨᒪᓗᐊᙱᑕᕋ ᐅᓄᖓᓕ ᒥᖅᑯᖅᓯᖃᑦᑕᕐᒪᑦ ᓯᓚᑖᓂᓐᓂᐊᓱᖓᕌᖓᑦ. ᐃᐸᕋᐅᑕᐃᓐᓇᕐᒥᒃ ᑎᒍᒥᐊᖅᐸᒃᑎᓪᓗᒋᑦ. ᐊᖁᓪᓗᓂᖃᐃ ᐃᓗᐊᙱᒻᒪᓇᐃ, ᐃᒪᓐᓇᐃᓐᓇᖅ ᑕᑯᓲᖑᓕᕋᒥ. ᐅᖅᑰᓂᖅᓴᐅᖕᒪᑕᖃᐃ ᑕᐃᒪᐃᓕᖓᔪᑦ. ᐸᐅᒥᑦᑐᒥᓇᕐᓂᖅᓴᐅᓕᓲᖅ. ᐊᒻᒪ ᑕᐃᒪ ᖁᓕᑦᑕᐅᔭᒃᓴᒧᖓ ᓵᑦᑐᒪᓕᕆᕗᖓ. ᑕᕝᕙ ᑭᓱᓕᐅᓕᕆᕕᑦ? ᐱᓂᕋᓕᐅᖅᑐᖓ. ᐱᓂᕋᓕᐅᕐᓂᕋᖅᑲᐅᒐᒪ, ᐱᓂᕋᓕᐅᖅᐳᖓ. ᑕᐃᒪ ᐱᓂᕋᓕᐅᕐᓂᕋᖅᑲᐅᒐᕕᑦ, ᐱᓂᕋᓕᐅᓪᓚᕋᕕᑦ. ᐅᑯᐊ ᐊᔾᔨᒌᔾᔮᙱᑦᑐᖅ ᒪᓐᓇᓗ ᑕᒪᓐᓇ ᐱᓂᖅᑭᐊᓪᓕ ᒪᓐᓇ ᓇᒧᙵᕐᓂᐊᖅᑐᖅ? ᑕᒫᓂ ᖄᖓᓇᓐᓂᐊᖅᑐᖅ. ᐊᑎᓗᒍ ᒪᓐᓇ ᐊᑎᖅᑳᓚᐅᕐᓗᒍ ᒪᓐᓇ ᑭᖑᓪᓕᐅᑎᓗᒍ ᑲᒥᒃ ᐊᑎᓕᑕᐃᓐᓇᕐᓗᒍ. ᒪᓐᓇ ᐃᒪᓐᓇᐃᓕᐅᖅᑕᐃᑦ ᒥᖅᓱᖅᑕᐃᓐᓂᓛᒃ, ᖃᓄᐃᓕᐅᓕᕐᓂᔭᓪᓕ ᒪᓐᓇ? ᑭᓗᐊᕆᒃᑯᖅᑕᕋ, ᑭᓗᐊᑦᓯᐊᔭᖅᑕᕋ, ᐃᒪᓐᓇᐃᓕᖓᑐᐃᓐᓇᖅ ᑭᓗᐊᖏᓐᓇᐅᔭᕐᒪᑕ ᒪᓐᓇ ᐃᑲᔪᕆᐊᖅᑐᖅᑐᖅ. ᐃᕙᓗᖓ ᕿᒃᑐᕋᔭᒻᒪᑦ ᑕᒪᓐᓇᑐᐊᒍᓗ ᒥᖅᓱᖅᓯᒪᓪᓚᑦᑖᖅᖢᓂ. ᕿᒃᑐᕋᔭᙱᒃᑲᓗᐊᖅᖢᓂ ᒪᓐᓇ ᐃᒍᔾᔪᓕᐅᔭᒻᒪᑦ ᓇᓕᐊᑐᐃᓐᓇᖅ. ᖁᓕᑦᑕᐅᔭᒃᓴᖅ ᑕᒪᓐᓇ ᐃᒍᔾᔪᓕᐅᔭᑉᐹ ᑕᐃᒪᐃᑦᑐᖃᙱᓪᓗᓂ. TV-ᓕᕆᔨᒃᑯᑦ ᐊᔾᔨᓕᐅᕆᔪᓐᓇᖅᓯᓚᐅᕐᒪᑕ ᒥᖅᓱᖅᑎᒃᑯᓐᓂᒃ ᐅᑯᐊᖑᕗᑦ. ᐊᑭᑦᓯᖅ ᐆᑦᑐᖅ ᐊᒥᓕᕆᑎᓪᓗᒍ. ᐅᓚᒋᓕ ᐆᑦᑐᕙᒃ ᑲᒥᓕᐅᖅᑎᓪᓗᒍ. ᒫᑕᑯᓄᒃ ᕿᓯᓕᕆᑎᓪᓗᒍ. ᐊᒻᒪᓗ ᐃᓕᓴᐱ ᐆᑦᑐᕙᒃ ᓯᓚᐹᓘᖅᑎᓪᓗᒍ. ᑖᒃᑯᐊ ᖁᔭᒋᒐᕗᑦ ᐃᑲᔪᑦᓯᐊᕐᒪᑕ ᐅᕙᑦᑎᓐᓂᒃ ᐊᔾᔨᓕᐅᕆᔪᓐᓇᖅᓯᐊᖅᑎᑕᐅᓚᐅᕋᑦᑕ. ᑕᓚᕕᓴᓕᕆᔨᒃᑯᓐᓂᒃ ᐅᖃᐅᓯᒃᓴᖅ. February-ᒥ ᑕᒫᓂ ᐊᔾᔨᓕᐅᕆᔭᖅᑐᕆᐊᒃᓴᖅ ᐊᔪᓚᐅᑲᖕᓂᐊᕋᑦᑕ ᐃᓚᒃᓴᖓᓂᒃ ᑎᑭᓴᐃᔪᖃᕐᒪᑦ ᑲᓚᓂᒃ ᑕᐅᑐᖃᑦᑕᕈᒪᒍᑦᓯ TV-ᖃᕐᕕᖕᒥ ᐊᔪᕐᓇᙱᑦᑐᖅ ᐊᔾᔨᓕᐅᕆᔭᕆᐊᒃᓴᖅ. ᑭᓇᑐᐃᓐᓇᖅ ᐊᔾᔨᓕᐅᖅᑕᐅᔪᒪᓗᓂ ᐊᖏᖅᐸᑦ. TV-ᖃᕐᕕᖕᒨᕈᑎᓗᒍ ᐊᔪᕐᓇᙱᑦᑐᖅ ᐊᔾᔨᓕᐅᕐᓗᒍ. ᑐᑭᓯᒐᑦᓯ ᖁᔭᓐᓇᒦᒃ.